ꓠꓲꓹ ꓠꓵˍ ꓟ ꓮꓽ ꓐꓽ ꓮ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ꓿ ꓕꓲ ꓠꓽ ꓡꓰ ꓕꓲ ꓠꓽ ꓟꓲ ꓠꓯ ꓡ ꓞꓳ ꓞꓳ ꓙꓳ ꓙꓳ ꓔꓯ ꓐꓯ ꓟꓸ ꓖꓶ ꓓꓰꓽˍ ꓟ ꓙꓵꓽ ꓗꓪ ꓐꓰ ꓠꓬꓲꓸ ꓠꓬꓲ ꓗꓪ ꓠꓬ ꓞꓳ ꓤ ꓐꓴ ꓠꓬ ꓣꓳ ꓔꓯ ꓡꓰ ꓚꓱ ꓚꓱ ꓡꓳꓸ ꓓꓰꓽˍ ꓟ ꓥ ꓡ ꓐꓯ ꓟꓽ ꓙꓵꓽ ꓗꓪ ꓐꓰ ꓮꓽ ꓙꓵ ꓔꓯ ꓢꓲ ꓙ ꓟꓳ ꓙ ꓖꓶ ꓩꓴ ꓡ ꓠꓲꓹ ꓫꓵˍ ꓡꓳ꓿ ꓕꓲ ꓗ ꓕꓲ ꓧꓪ ꓣꓳ ꓠꓱ ꓢꓴ ꓟꓸ ꓗꓪ ꓓꓳ ꓙꓰˍ ꓕꓯ ꓥ ꓟꓲ ꓞꓳ ꓤ ꓮꓽ ꓟꓬꓹ ꓟꓲ ꓙ ꓗꓪ ꓫꓸ ꓕꓱˍ ꓕꓯ ꓥ ꓟꓲ ꓕꓲ ꓫꓵꓽ ꓫꓵꓽ ꓬꓰˍ ꓕꓯ ꓥ ꓟꓲ ꓣꓳ ꓔꓯ ꓞꓳ ꓤ ꓮꓽ ꓙꓵ ꓡꓰ ꓟꓬꓽ ꓔꓱꓹ ꓡꓳꓸ ꓓꓰꓽˍ ꓡꓳ꓿ ꓣꓳ ꓬꓰ ꓗꓷ ꓟ ꓮꓸ ꓔꓲꓸ ꓠꓯꓸ ꓟꓽ ꓗꓪ ꓐꓰ ꓪꓴꓸ ꓓꓴ ꓢꓲ ꓮꓽ ꓙꓵ ꓔꓯ ꓚꓱ ꓚꓱ ꓞꓹ ꓠꓬꓲ ꓔꓬ ꓡꓳ ꓐꓰ ꓓꓵꓽ ꓙꓽ ꓟꓶ ꓡ ꓡꓳ꓿ ꓕꓱ ꓟ ꓔꓯ ꓞꓳ ꓤ ꓠꓲꓹ ꓟ ꓔꓯ ꓟꓳꓼ ꓢꓷꓸ ꓠꓲꓹ ꓗꓪ Spotlight Effect ꓐꓰ ꓐꓯ ꓟꓽ ꓥ ꓢꓲ ꓚꓲ ꓛꓬ ꓞꓳ ꓚꓲ ꓛꓬ ꓟꓬꓽ ꓠꓬꓲ ꓓꓵꓽ ꓙꓽ ꓟ ꓑꓶꓸ ꓓꓴ ꓒꓬꓱꓼ ꓡ ꓟ ꓠꓲꓹ ꓟ ꓓꓵꓽ ꓙꓽ ꓚꓱ ꓥꓳꓽ ꓡꓰ ꓓꓴ ꓕꓲ ꓟ ꓡꓰ ꓥ ꓡꓳ꓿ Spotlight Effect ꓐꓯ ꓟ ꓮꓸ ꓫꓵ ꓥ ꓡ ꓐꓯ ꓠꓬ ꓚꓲ ꓛꓬ ꓒꓬꓱꓽ ꓚꓲ ꓛꓬ ꓖꓳ ꓓꓱ ꓣꓱꓽ ꓬꓰ ꓚꓱꓹ ꓥ ꓠꓬ ꓬꓲ ꓥꓳꓽ ꓡꓰ ꓬꓲ ꓛꓬ ꓡꓰ ꓟ ꓔꓯ ꓠꓱꓸ ꓐꓯꓼ ꓢꓴ ꓡꓰ ꓣꓳ ꓓꓵꓽ ꓙꓽ ꓟꓶˍ ꓟ ꓡꓰ ꓣꓳ ꓔꓯ ꓟꓳꓻˍ ꓟ ꓟꓽ ꓥ ꓥ꓿ ꓣꓳ ꓖꓳ ꓓꓱꓽˍ ꓡꓰ ꓟꓬꓽ ꓠꓬꓲ ꓐꓶꓹ ꓠꓬꓲ ꓢꓴ ꓡꓰ ꓣꓳ ꓔꓯ ꓡꓰ ꓟꓬꓽ ꓔꓱꓹ ꓡꓳꓸ ꓔꓬ ꓡꓳ ꓐꓰ ꓓꓵꓽ ꓙꓽ ꓟꓶˍ ꓟ ꓡꓰ ꓥ ꓡꓳ꓿ ꓔꓯ ꓥꓳꓽ ꓐꓯ ꓪ ꓠꓬ ꓠꓯꓼ ꓠꓯꓼ ꓔꓴ ꓟꓬ ꓡꓰˍ ꓟ ꓪꓴꓸ ꓠꓬꓲ ꓐꓵ ꓞꓶꓽ ꓟꓶ ꓞꓲ ꓔꓯ ꓞꓲ ꓞ ꓗꓪ ꓢꓲ ꓠꓬꓱꓽ ꓬꓰ ꓗꓴ ꓗꓪ ꓙꓰˍ ꓕꓯ ꓞꓳ ꓤ ꓒꓴ ꓡꓰ ꓣꓳ ꓔꓯ ꓗ ꓢꓲ ꓡꓳꓸ ꓠꓬꓲ ꓔꓬ ꓟ ꓥ ꓢꓲ ꓣꓳ ꓗꓪ ꓔ ꓟ ꓐꓵ ꓞꓶꓽ ꓟꓶ ꓞꓲ ꓠꓬ ꓣꓳ ꓔꓯ ꓟꓽ ꓒꓲꓼ ꓟꓽ ꓪ ꓞꓳ ꓤ ꓒꓴ ꓣꓳ ꓔꓯ ꓪꓽ ꓫꓴ ꓔꓬ ꓗꓪ ꓡꓳ ꓐꓰ ꓚꓲ ꓛꓬ ꓞꓳ ꓚꓲ ꓛꓬ ꓟꓳꓻˍ ꓟ ꓚꓱ ꓥ ꓡꓳ꓿ ꓝꓮꓲ ꓞꓳ ꓤ ꓮꓽ ꓟꓬꓹ ꓟꓲꓽ ꓙꓬ ꓗꓪ ꓫꓸ ꓕꓱ ꓔꓬ ꓕꓯ ꓫꓸ ꓕꓱ ꓘꓶꓽ ꓕꓲ ꓘꓶꓽ ꓐꓯ ꓛꓬ ꓡꓰ ꓠꓬꓲ ꓣꓳ ꓔꓯ ꓠ ꓠꓹ ꓔꓬ ꓢꓴ ꓮꓽ ꓙꓵ ꓡꓰ ꓬꓲ ꓠꓽ ꓮꓸ ꓫꓵ ꓡꓰ ꓟꓽ ꓓ ꓐꓰ ꓓꓵꓽ ꓙꓽ ꓟꓶ ꓡꓰ ꓖꓴ ꓐꓯ ꓢꓲ ꓜꓳꓽ ꓔꓬ ꓟ ꓠꓲꓹ ꓟ ꓥ ꓡꓳ꓿ ꓪꓴꓸ ꓛꓱ ꓠꓬꓲꓸ ꓗꓷ ꓕꓯ ꓥ ꓟꓲ ꓪꓴꓸ ꓛꓱ ꓞꓲꓽ ꓗꓷ ꓕꓯ ꓥ ꓟꓲ ꓣꓳ ꓐꓰ ꓔꓳꓹ ꓜꓳꓽ ꓢꓴ ꓥ ꓕ ꓑꓳꓸ ꓠꓬ ꓣꓳ ꓪꓴꓸ ꓓꓵ ꓔꓯ ꓡꓰ ꓖꓼ ꓢꓲ ꓡꓳꓸ ꓔꓬ ꓡꓳ ꓐꓰ ꓓꓵꓽ ꓙꓽ ꓟꓶˍ ꓟ ꓥ ꓡꓳ꓿ ꓚꓵ ꓚꓵ ꓠꓬ ꓞꓳ ꓤ ꓮꓽ ꓟꓬꓹ ꓠꓬ ꓬꓲ ꓪꓽ ꓤꓶ ꓬꓲ ꓪꓽ ꓫꓵꓽ ꓪꓴ ꓐꓰ ꓬꓲ ꓪꓽ ꓓꓵꓽ ꓙꓽ ꓢꓪꓸ ꓠꓬꓲ ꓚꓱꓹ ꓠꓯꓸ ꓗꓪ ꓡꓰ ꓮꓽ ꓞꓳ ꓔꓬ ꓟ ꓥ ꓡꓳ꓿ ꓬꓲ ꓪꓽ ꓠꓬ ꓠꓱꓸ ꓐꓯꓼ ꓢꓴ ꓔꓯ ꓕꓲ ꓧꓶꓸ ꓠꓬꓲꓽ ꓧꓶꓸ ꓤ ꓡꓰ ꓚꓬꓹ ꓪ ꓢꓲ ꓕꓲ ꓝꓲꓸ ꓗꓷ ꓡꓰˍ ꓕꓯ ꓬꓲ ꓪꓽ ꓤꓶ ꓗꓪ ꓟ ꓫꓵꓽ ꓪꓴ ꓠꓯꓸ ꓗꓪ ꓡꓰ ꓚꓱꓹ ꓬꓲꓼ ꓚꓬꓹ ꓟ ꓥ ꓡꓳ꓿ ꓖꓳ ꓡꓱ ꓠꓬꓲ ꓞꓳ ꓤ ꓮꓽ ꓙꓵ ꓣꓳ ꓔꓯ ꓡꓰ ꓖꓼ ꓢꓲ ꓡꓳꓸ ꓔꓬ ꓡꓳ ꓐꓰ ꓓꓵꓽ ꓙꓽ ꓟꓶ ꓢꓲ ꓠꓲꓹ ꓟ ꓢꓴ ꓢ ꓡ ꓕꓯ ꓕꓱ ꓡꓱ Spotlight Effect ꓗꓪ ꓐꓰ ꓡꓲ ꓓꓳ ꓙꓰ ꓢꓲ ꓠꓲꓹ ꓟ ꓢꓲ ꓡꓲ ꓗꓷ ꓡꓰ ꓠꓹ ꓟ ꓐꓱ ꓶ ꓕꓱ ꓡꓱ ꓫꓵꓽ ꓚꓱꓹ ꓒꓴ ꓔꓯ ꓬꓲꓼ ꓗꓷ ꓐ ꓡ ꓡꓳ꓿ ꓣꓳ ꓔꓯ ꓮꓽ ꓟꓬꓲ ꓟꓲ ꓠꓲꓹ ꓟ ꓗꓪ ꓟꓽ ꓗꓷ ꓔ ꓐꓯ ꓟ ꓔꓯ ꓘꓳ ꓣꓳ꓿ ꓕꓱ ꓟ ꓠꓽ ꓠ ꓠꓹ ꓟꓽ ꓢ ꓟ ꓐꓯ ꓘꓶꓽ ꓥ ꓡꓳ ꓐꓰ ꓚꓬꓹ ꓪ ꓥ ꓟꓲ ꓚꓵ ꓚꓵ ꓠꓽ ꓡꓲ ꓓꓳ ꓙꓰ ꓟꓶˍ ꓟ ꓚꓱꓹ ꓕꓲ ꓟ ꓥ ꓡꓳ꓿ ꓞꓳ ꓤ ꓐꓴ ꓠꓬ ꓚꓲ ꓛꓬ ꓟꓬꓱꓽ ꓗꓪ ꓡꓰ ꓠꓬꓲꓽ ꓟꓬꓽ ꓔꓬ ꓟ ꓥ ꓢꓲ ꓣꓳ ꓛꓬꓸ ꓡꓰ ꓥꓳꓽ ꓡꓰ ꓟ ꓬꓲ ꓤ ꓤ ꓐꓴ ꓔꓯ ꓬꓲꓻ ꓙꓵꓻ ꓖꓶ ꓢꓲ ꓝꓲ ꓔ ꓟ ꓟꓽ ꓙꓳ꓿ ꓕꓱ ꓟ ꓔꓯ ꓙꓽ ꓜꓲꓼ ꓡꓰ ꓠꓬ ꓠꓲꓹ ꓟ ꓓꓵꓽ ꓙꓽ ꓘꓶꓻ ꓡꓶꓽ ꓟ ꓫꓱꓽ ꓡꓰˍ ꓥꓳ꓿ ꓝꓮꓲ ꓠꓬ ꓚꓲ ꓛꓬ ꓔꓯ ꓠꓱꓸ ꓐꓯꓼ ꓢꓴ ꓔꓬ ꓖꓴ ꓗꓪ ꓗꓷ ꓔ ꓠꓬꓲ ꓣꓳ ꓚꓲ ꓛꓬ ꓥ ꓟꓲ ꓠꓱꓸ ꓐꓯꓼ ꓢꓴ ꓕꓲ ꓣꓳ ꓡꓰ ꓬꓲ ꓥꓳꓽ ꓡꓰ ꓟ ꓟꓽ ꓥ ꓠꓬ ꓬꓲ ꓖꓳ ꓓꓱꓽ ꓗꓪ ꓮ ꓡꓲ ꓗꓹ ꓟ ꓔꓯ ꓕꓲ ꓠꓬꓲ ꓡꓱꓸ ꓠꓬꓲ ꓔ ꓢꓲ ꓝꓴꓲ ꓓꓰꓽ ꓠꓬꓲˍ ꓡ ꓝꓴꓲ ꓧꓪ ꓠꓬꓲˍ ꓡ꓿ ꓠꓱꓸ ꓐꓯꓼ ꓢꓴ ꓐꓰ ꓔꓬ ꓖꓴ ꓑ ꓢꓲ ꓡꓳꓸ ꓠꓬꓲˍ ꓕꓯ ꓠꓽ ꓠꓱꓸ ꓐꓯꓼ ꓢꓴ ꓥ ꓟꓲ ꓣꓳꓽ ꓡꓰ ꓐꓰ ꓥꓳ ꓐꓯ ꓟ ꓔꓯ ꓢꓷꓸ ꓡ ꓥꓳ꓿ ꓝꓮꓲ ꓕꓲ ꓫꓵꓽ ꓠꓬ ꓬꓲꓻ ꓛꓬ ꓡꓰ ꓬꓲꓻ ꓥꓳꓽ ꓡꓰ ꓗꓴꓸˍ ꓡꓳ ꓐꓯ ꓢꓲ ꓚꓲ ꓛꓬ ꓞꓳ ꓚꓲ ꓛꓬ ꓖꓽ ꓖꓶ ꓟꓽ ꓛꓬ ꓡꓰ ꓠꓬꓲ ꓟꓽ ꓥꓳꓽ ꓡꓰ ꓠꓬꓲ ꓢꓴ ꓠꓽ ꓟꓽ ꓙꓳ꓿ ꓬꓲꓻ ꓥꓳꓽ ꓬꓲꓻ ꓛꓬ ꓪ ꓡꓰ ꓟ ꓪꓴꓸ ꓠꓬꓲ ꓟꓲ ꓠꓯꓸ ꓥ ꓟꓲ ꓐꓬ ꓡꓰˍ ꓟ ꓟꓽ ꓙꓳ꓿ ꓖꓳ ꓟ ꓠꓯꓸ ꓗꓪ ꓐꓰ ꓢꓳ ꓣꓴ ꓢꓲ ꓟꓲꓽ ꓙꓬ ꓙꓰ ꓠꓹ ꓟ ꓡꓰ ꓣꓳ ꓚꓬ ꓟ ꓥ ꓡꓳ꓿ ꓐꓲ ꓜꓲꓼ ꓠꓹ ꓟ ꓐꓱ ꓶˍ ꓡꓰ ꓢꓯꓼ ꓕꓵꓼ ꓔꓬ ꓟ ꓠꓬ ꓣꓳ ꓔꓯ ꓟꓬꓽ ꓠꓬꓲ ꓠꓲꓹ ꓟ ꓙ ꓡꓰ ꓝꓲˍ ꓡꓳ꓿ ꓝꓮꓲ ꓕꓲ ꓫꓵꓽ ꓠꓬ ꓚꓲ ꓛꓬ ꓔꓯ ꓚꓲ ꓛꓬ ꓫꓱꓸ ꓤ ꓙꓽ ꓗꓪ ꓟ ꓚꓴ ꓔꓯ ꓣꓱꓽ ꓬꓲ ꓣꓳ ꓗꓪ ꓞꓳ ꓕꓲ ꓣꓳ ꓬꓲꓻ ꓥꓳꓽ ꓡꓰˍ ꓕꓯ ꓠꓴ ꓮ ꓡꓲ ꓐꓰ ꓠꓲꓹ ꓗꓴ ꓟꓬ ꓗꓴ ꓖꓶˍ ꓡ꓿ ꓚꓲ ꓛꓬ ꓔꓯ ꓥ ꓟꓲ ꓖꓳ ꓟ ꓡꓰ ꓐꓰ ꓠꓴ ꓠꓲꓹ ꓗꓪ ꓐꓰ ꓠꓲꓹ ꓗꓴ ꓟꓬ ꓗꓴ ꓖꓶ꓿ ꓥꓪ ꓥꓳꓽ ꓡꓰ ꓥ ꓟꓲ ꓕꓱ ꓟ ꓠꓬ ꓞꓳ ꓤ ꓬꓲ ꓡꓲꓽ ꓥꓳ ꓐꓰ ꓐꓯ ꓖꓶ꓿ Spotlight effect ꓗꓪ ꓐꓰ ꓡꓲ ꓓꓳ ꓙꓰˍ ꓟ ꓠꓬ ꓚꓲ ꓛꓬ ꓔꓯ ꓪ ꓜꓲ ꓡꓳ ꓡꓰ ꓝꓲ ꓢꓲ ꓗꓹ ꓞꓲ ꓞꓲ ꓡꓰ ꓞꓳ ꓞꓳ ꓐ ꓡ ꓠꓹ ꓟ ꓐꓱ ꓶ ꓣꓳ ꓙꓬ ꓟ ꓞꓲ ꓦ ꓕꓲ ꓟ ꓥ ꓡꓳ꓿ ꓚꓵ ꓚꓵ ꓣꓳ ꓔꓯ ꓢꓴ ꓡꓰ ꓣꓳ ꓓꓵꓽ ꓙ ꓔ ꓟ ꓡꓰ ꓐꓰ ꓬꓲ ꓪꓽ ꓠꓲꓹ ꓟ ꓪꓴꓸ ꓓꓵ ꓗꓪ ꓗꓷ ꓔ ꓢꓲ ꓟꓬ ꓔꓱꓹ ꓡꓳꓸ ꓔꓬ ꓟ ꓟꓽ ꓥ ꓐꓯ ꓟ ꓔꓯ ꓢꓷꓸ ꓡꓰˍ ꓕꓯ ꓠꓽ ꓣꓳ ꓬꓲ ꓠꓲꓹ ꓫꓵˍ ꓟ ꓔꓯ ꓑꓶꓸ ꓑꓶꓸ ꓡꓰ ꓬꓰ ꓐ ꓡ ꓢꓲ ꓟꓽ ꓚꓳ ꓚꓳ ꓬꓰ ꓐ ꓡ ꓢꓲ ꓠꓬꓲ ꓠꓱꓸ ꓐꓯꓼ ꓢꓴ ꓡꓰ ꓣꓳ ꓔꓯ ꓮ ꓡꓲ ꓟꓳꓻˍ ꓡ ꓐꓰ ꓓꓵꓽ ꓙ ꓟꓬꓹ ꓟ ꓗꓪ ꓐꓰ ꓡꓲ ꓓꓳ ꓙꓰ ꓐ ꓡ ꓥꓳ꓿ ꓮꓽ ꓙꓵ ꓢꓴ ꓠꓲꓹ ꓟ ꓡꓳ ꓢꓲ ꓗꓹ ꓞꓲ ꓢꓲ ꓡꓲ ꓟ ꓤꓶꓻ ꓔꓯ ꓘꓳ ꓣꓴ ꓟꓶ ꓡꓰ ꓝꓲ꓿ ꓮꓽ ꓙꓵ ꓢꓴ ꓧꓪ ꓧꓪ ꓔꓬ꓿